ꓮꓽ ꓢꓲ ꓧꓪ ꓧꓪ ꓠꓬꓲ ꓠꓬꓲ ꓥ ꓟꓲ ꓣꓱꓽ ꓡꓲ ꓢꓴ ꓓꓳ ꓫꓵ ꓐꓯ ꓒꓬꓱ ꓔꓶ ꓡꓲ ꓢꓴ ꓜꓲ ꓓꓳ ꓡꓲ ꓢꓴ ꓕꓯ ꓟ ꓗꓪ ꓐꓰ ꓧꓪ ꓧꓪ ꓐꓰ ꓐꓯ ꓢꓲ ꓠꓬꓲ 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 ꓠꓽ ꓠꓲ ꓕꓱ ꓘꓪ ꓟꓴ ꓙꓲ ꓠꓽ ꓪꓴꓽ ꓤ ꓘꓹ ꓗꓪ ꓫꓴꓹ ꓣꓴ ꓚꓱꓹ ꓣꓴ ꓟ ꓔꓯ ꓢꓳ ꓦꓲ ꓒꓴ ꓢꓴ ꓫꓬꓹ ꓔꓶ ꓢꓴ ꓟꓸ ꓒ ꓔꓯ ꓕꓱ ꓡꓰ ꓮ ꓒꓴ ꓡꓰ ꓟꓲ ꓔꓯ ꓙꓻ ꓡꓰ ꓘꓪ ꓥꓳ꓿ ꓖꓳ ꓡꓱ ꓠꓬꓲ ꓬꓲ ꓔꓯ ꓠꓴ ꓚ ꓖꓶ ꓩꓴ ꓡ ꓥꓳ꓿ ꓪꓴꓸ ꓔꓴ ꓗꓪ ꓐꓰ ꓟꓴ ꓗꓪ ꓛꓲ ꓠꓬꓲ ꓠꓹ ꓪꓯ ꓝꓲ ꓕꓲ ꓘꓪ ꓬꓲ ꓮ ꓡꓲ ꓫꓱ ꓫꓬꓹ ꓦꓱ ꓔꓬ ꓐꓷ꓾ ꓮ ꓡꓲ ꓢꓯꓼ ꓕꓵꓼ ꓔꓬ ꓐꓷ꓾ ꓮ ꓡꓲ ꓔꓯ ꓟꓳꓸ ꓢꓯꓼ ꓕꓵꓼ ꓠꓬꓹ ꓐꓷ꓾ ꓮ ꓟꓶ ꓟꓬ ꓠꓬꓲ ꓛꓲ ꓣꓱꓽ ꓞꓹ ꓔꓬ ꓐꓷ꓾ ꓮ ꓠꓬ ꓡ ꓞꓳ ꓮ ꓠꓬꓲ ꓫꓵ ꓢꓳ ꓢꓴ ꓙꓳ ꓐꓷ꓾ ꓕꓲ ꓩꓴ ꓕꓲ ꓩꓴ ꓮꓽ ꓙꓵ ꓠꓯ ꓜꓲ ꓜꓲ ꓟꓳ ꓟꓳ ꓟꓸ ꓒ ꓐꓲ ꓙꓻ ꓡꓰ ꓘꓳ ꓢꓲ ꓠꓬꓲ ꓡꓰ ꓐꓯ ꓟꓸ ꓖꓶ ꓩꓴ ꓡ ꓥꓳ꓿ ꓟꓸ ꓒ ꓧꓪ ꓧꓪ꓿ ꓧꓪ ꓧꓪ꓿ ꓕꓲ ꓡꓰ ꓠꓬꓲ ꓒꓳꓹ ꓖꓶ ꓠꓹ ꓟ ꓕꓲ ꓡꓰ ꓬꓲ ꓙꓲ ꓖꓶ ꓡ ꓠꓬꓲ ꓟꓸ ꓒ ꓔꓯ ꓥ ꓐꓯ ꓘꓶ ꓫꓸ ꓟꓳ꓿ ꓥꓪ ꓚꓲ ꓛꓬ ꓥ ꓟꓲ ꓮ ꓘꓶ ꓫꓸ ꓟꓳ ꓪ ꓕꓲ ꓡꓰ ꓠꓬꓲ ꓒꓳꓹ ꓖꓶ ꓔꓳ ꓗꓪ ꓒꓳꓹ ꓖꓶ ꓪ ꓟ ꓑꓶꓸ ꓓꓴ꓿ ꓥ ꓪ ꓕꓲ ꓕꓲ ꓑꓹ ꓗꓪ ꓠꓽ ꓠꓲ ꓟꓸ ꓒ ꓔꓯ ꓦ ꓡꓰ ꓠꓬꓲ ꓠꓴ ꓚ ꓖꓶ ꓩꓴ ꓡ ꓥꓳ꓿ ꓟꓸ ꓒ ꓠꓴ ꓟꓲ ꓐꓰ ꓠꓴ ꓕꓲ ꓦꓲ ꓢꓴ ꓝꓮꓲ ꓮ ꓟꓶ ꓠꓴ ꓕꓲ ꓗꓪ ꓟꓲ ꓬꓲ ꓔꓬ ꓟ ꓡꓰ ꓫꓵ ꓗꓪ ꓬꓲ ꓔꓬ ꓟ ꓔꓯ ꓟꓳ ꓮ ꓔꓯ ꓐꓯ ꓟꓸ ꓖꓶ ꓡꓯ꓿ ꓥꓪ ꓚꓲ ꓛꓬ ꓟꓲ ꓠꓬ ꓟꓸ ꓒ ꓡꓯꓼ ꓟꓯꓼ ꓒꓴ ꓕꓱ ꓡꓱ ꓐꓯ ꓥꓳ꓿ ꓗꓷ ꓠꓬ ꓩꓰ-ꓢ-ꓐꓴ ꓟꓲ ꓠꓽ ꓠꓲ ꓮ ꓒꓴ ꓡꓯꓼ ꓟꓯꓼ ꓐꓰ ꓕꓱ ꓡꓱ ꓐꓰ ꓟꓲ ꓦ ꓟ ꓥꓳ꓿ ꓥꓪ ꓚꓲ ꓛꓬ ꓕꓲ ꓦꓲ ꓢꓴ ꓟꓲ ꓠꓽ ꓠꓲ ꓦꓯꓸ ꓠꓬꓲ ꓟꓸ ꓟ ꓦꓯꓸ ꓠꓬꓲ ꓕꓱ ꓡꓱ ꓐꓰ ꓐꓯ ꓥꓳ꓿ ꓥꓪ ꓔꓯ ꓤ ꓫꓵꓸ ꓤ ꓠꓱ ꓥꓪ ꓫꓵꓸ ꓕꓱ ꓡꓱ ꓙꓳˍ ꓥ꓿ ꓮ ꓐꓲ ꓢ ꓫꓵꓸ ꓮ ꓟꓲ ꓠꓬꓲ ꓫꓵꓸ ꓕꓱ ꓡꓱ ꓙꓳˍ ꓥ꓿ ꓗꓷ ꓠꓬ ꓮ ꓟꓶ ꓫꓴꓹ ꓣꓴ ꓚꓴ ꓣꓴˍ ꓟ ꓢꓳ ꓦꓲ ꓕꓱ ꓟ ꓒꓴ ꓔꓴ ꓡ ꓓꓴ ꓟ ꓠꓽ ꓠꓲ ꓣꓳ ꓫꓵꓽ ꓐꓱ ꓶ ꓔꓶ ꓙꓲ ꓬꓲ ꓓꓽ ꓟ ꓗꓷ ꓢꓲ ꓠꓲ ꓕꓱ ꓡꓱ ꓐꓰ ꓒꓴˍ ꓟ ꓥꓳ꓿ 2015 ꓘꓳꓼ 6 ꓦ ꓫꓵꓽ ꓠꓬꓲ ꓗꓪ ꓚꓳ ꓪꓴꓸ ꓔꓴ ꓢꓲ ꓠꓲ ꓕꓱ ꓡꓱ ꓒꓴ ꓦ ꓟ ꓥ ꓡꓳ꓿ ꓮ ꓟꓸ ꓒ ꓠꓴ ꓔꓯ ꓘꓶꓸ ꓫꓸ ꓟ ꓕꓱ ꓡꓱ ꓒꓳꓹ ꓖꓶ ꓡ ꓠꓲ ꓮ ꓟꓶ ꓕꓲ ꓟ ꓠꓸ ꓠꓬꓲ ꓠꓲꓹ ꓫꓸ ꓓꓴ ꓟ ꓠꓽ ꓠꓲ ꓮ ꓟꓶ ꓠꓴ ꓟꓲꓽ ꓬꓰ ꓔꓬ ꓟ ꓫꓴꓹ ꓣꓴ ꓚꓱꓹ ꓣꓴˍ ꓟ ꓢꓳ ꓦꓲ ꓔꓯ ꓟꓳꓸ ꓮ ꓔꓯ ꓐꓯ ꓟꓸ ꓖꓶ ꓡꓯ꓿ ꓫꓴꓹ ꓣꓴ ꓚꓱꓹ ꓣꓴˍ ꓟ ꓢꓳ ꓦꓲ ꓔꓯ ꓟꓳꓸ ꓐꓯ ꓕꓯ ꓠꓽ ꓠꓲ ꓥꓪ ꓚꓲ ꓛꓬ ꓠꓽ ꓠꓲ ꓮ ꓟꓶ ꓐꓴꓽ ꓙ ꓡꓲ ꓢꓴ ꓗꓳ ꓕꓲ ꓔꓲꓹ ꓘꓴ ꓜꓲ ꓞꓳ ꓗꓪ ꓟ ꓟꓵꓽ ꓡꓳꓸ ꓒ ꓐꓴ ꓔꓯ ꓔꓳꓹ ꓙ ꓢꓴ ꓟꓸ ꓒ ꓕꓲ ꓣꓳ ꓥ ꓪ꓿ ꓕꓱ ꓗꓪ ꓘꓴ ꓜꓲ ꓞꓳ ꓗꓪ ꓥ ꓟꓲ ꓟꓲꓽ ꓟꓯꓻ ꓢꓴ ꓕꓱ ꓡꓱ ꓬꓰ ꓠꓬꓹ ꓥꓳ꓿ ꓳ ꓡꓱ ꓐꓯ ꓥ ꓟꓲ ꓣꓳ ꓫꓵꓽ ꓐꓴ ꓔꓯ ꓚꓱꓹ ꓙ ꓟ ꓕꓲ ꓜꓽ ꓬꓲꓼ ꓓꓳꓹ ꓬꓲꓼ ꓢꓴ ꓞꓳ ꓗ ꓡ ꓒ ꓞꓳ ꓗ ꓡ ꓟ ꓫꓸ ꓢꓴ ꓟꓶꓽ ꓢꓴ ꓤ ꓛꓲ ꓟꓶꓽ ꓙꓬ ꓐꓴ ꓔꓯ ꓚꓱꓹ ꓣꓴˍ ꓟ ꓫꓴꓹ ꓣꓴˍ ꓟ ꓟꓲ ꓐꓲ ꓘꓶꓽ ꓕꓱ ꓟ ꓬꓰ ꓢꓴ ꓟꓽ ꓙꓳ ꓢꓰꓽ ꓟ ꓑꓶꓸ ꓓꓴ ꓮ ꓟꓶ ꓫꓴꓹ ꓣꓴ ꓚꓱꓹ ꓣꓴˍ ꓟ ꓢꓳ ꓦꓲ ꓐꓯ ꓢꓲ ꓘꓴ ꓜꓲ ꓞꓳ ꓬꓲ ꓘꓴꓽ ꓗꓪ ꓘꓳꓼ ꓚꓳ ꓗꓪ ꓜꓱꓻ ꓜꓲꓼ ꓓꓴ ꓗꓪ ꓖꓪ ꓜꓱꓻ ꓠꓲꓹ ꓧꓳꓹ ꓢꓲ ꓠꓲ ꓘꓴ ꓜꓲ ꓞꓳ ꓗꓪ ꓐꓰ ꓬꓲ ꓕꓱ ꓡꓱ ꓐꓰ ꓒꓴ ꓔ ꓟ ꓥ꓿ ꓖꓳ ꓡꓱ ꓢꓲ ꓘꓴ ꓜꓲ ꓞꓳ ꓠꓽ ꓠꓲ ꓥꓪ ꓚꓲ ꓛꓬ ꓔꓯ ꓬꓲ ꓕꓱ ꓡꓱ ꓐꓰ ꓙꓵꓽ ꓢꓴ ꓡꓳꓸ ꓢꓴ ꓗꓪꓽ ꓫꓵꓽ ꓢꓴ ꓕꓱ ꓡꓱ ꓬꓰ ꓝꓲ ꓡ ꓟ ꓥ ꓡꓳ ꓐꓰ ꓢꓲ ꓖꓶ ꓠꓲꓹ ꓫꓵˍ ꓟ ꓥꓳ꓿ ꓮ ꓟꓸ ꓒ ꓔꓯ ꓘꓶꓸ ꓫꓸ ꓟꓳ ꓮ ꓟꓶ ꓡꓯꓼ ꓫꓵ ꓔꓲ ꓝꓸ ꓢꓲ ꓠꓲ ꓠꓽ ꓠꓬꓲ ꓠꓲꓹ ꓫꓵˍ ꓓꓴ ꓟ ꓠꓽ ꓠꓲ ꓮ ꓟꓶ ꓕꓲ ꓘꓪ ꓮ ꓟꓯꓸ ꓦꓲ ꓮ ꓟꓯꓸ ꓝꓸ ꓦꓲ ꓫꓬꓹ ꓔꓬ ꓟ ꓦꓲ ꓓꓽ ꓟ ꓕꓲ ꓫꓬꓹ ꓜꓶ ꓔꓬ ꓟ ꓔꓯ ꓡꓳꓸ ꓟꓳˍ ꓥ꓿ ꓮ ꓟꓸ ꓠꓽ ꓠꓲ ꓮ ꓡꓲ ꓫꓵꓽ ꓑꓶꓸ ꓓꓴ ꓥ ꓠꓬ ꓮ ꓫꓵꓽ ꓑꓶꓸ ꓓꓴ ꓥ ꓠꓬ ꓮ ꓡꓲ ꓫꓵꓽ ꓐꓱ ꓶ ꓒꓴ ꓔ ꓟ ꓮ ꓟ ꓔꓯ ꓟꓳꓻ ꓔꓯ ꓤ ꓕꓱ ꓡꓰ ꓠꓴ ꓐꓯ ꓟꓸ ꓖꓶ ꓡꓯ꓿ ꓮꓽ ꓘꓶꓸ ꓫꓸ ꓟꓳ ꓪ꓿ ꓮ ꓟꓶ ꓫꓴꓹ ꓣꓴ ꓚꓴꓹ ꓣꓴ ꓢꓳ ꓦꓲ ꓕꓱ ꓟ ꓠꓽ ꓠꓲ ꓕꓲ ꓤꓶꓻ ꓗꓸ ꓠꓯꓸ ꓕꓲ ꓤꓶꓻ ꓣꓳ ꓡꓲ ꓢꓴ ꓫꓵꓽ ꓪꓴ-ꓢ ꓬꓲ ꓠꓲꓹ ꓡꓶꓽ ꓙꓳˍ ꓐꓷˍ ꓠꓬ ꓠꓱꓸ ꓐꓯꓼ ꓞꓳ ꓫꓵꓽ ꓔꓯ ꓥ ꓟꓲ ꓚꓱꓹ ꓣꓴ ꓫꓴꓹ ꓣꓴ ꓠꓹ ꓟ ꓐꓱ ꓶ ꓬꓲ ꓔꓶ ꓙꓰ ꓕꓱ ꓡꓱ ꓗꓷ ꓦ ꓥ꓿ ꓖꓳ ꓕꓯ ꓠꓽ ꓠꓲ ꓢꓳ ꓦꓲ ꓟ ꓔꓯ ꓮꓽ ꓟꓬꓹ ꓝꓸ ꓕꓱ ꓡꓱ ꓫꓬꓹ ꓡꓳ ꓐꓯ ꓓꓴ ꓟ ꓠꓽ ꓠꓲ ꓟꓵꓽ ꓗꓷ ꓠꓲ ꓬꓲ ꓓꓽ ꓟ ꓟꓽ ꓙꓳˍ ꓟ ꓑꓶꓸ ꓓꓴ ꓕꓲ ꓙꓳˍ ꓪꓴ-ꓢ ꓔꓯ ꓪꓽ ꓘꓴ ꓢꓲ ꓠꓲ ꓮꓽ ꓠꓬꓹ ꓝꓸ ꓕꓲ ꓫꓬꓹ ꓠꓬꓹ ꓟ ꓥꓳ꓿ ꓟꓶ ꓕꓯꓽ ꓢꓲ ꓗꓪ ꓡꓲ ꓥꓪ ꓘꓳꓼ ꓗꓪ ꓕꓯ ꓠꓽ ꓠꓲ ꓮ ꓡꓲ ꓥ ꓟꓲ ꓢꓳ ꓤ ꓐꓯˍ ꓟ ꓬꓲ ꓦꓬꓼ ꓕꓱ ꓡꓰ ꓬꓲ ꓦꓬꓼ ꓣꓳ ꓕꓱ ꓡꓰ ꓙꓳ ꓡ ꓓꓴ ꓥ꓿ ꓮ ꓟꓶ ꓫꓴꓹ ꓣꓴ ꓚꓴꓹ ꓣꓴˍ ꓟ ꓢꓳ ꓦꓲ ꓕꓲ ꓟ ꓗꓪ ꓚꓳ ꓢꓳ ꓓꓳ ꓬꓰ ꓢꓲ ꓮ ꓟꓶ ꓢꓳ ꓦꓲ ꓠꓱꓸ ꓐꓯꓼ ꓗꓪ ꓥ ꓟꓲ ꓐꓣꓯ-ꓛꓲ ꓮꓽ ꓟꓬꓹ ꓐꓰ ꓕꓱ ꓡꓰ ꓐꓰ ꓒꓴ ꓔ ꓥ꓿ ꓮꓽ ꓙꓵ ꓥꓳ ꓐꓯ ꓠꓬ ꓡꓳ ꓟꓵ ꓟꓵ ꓗꓪ ꓢꓲ ꓟ ꓕꓱ ꓡꓰ ꓙꓳˍ ꓥ꓿ ꓪ ꓕꓽ ꓠꓽ ꓠꓲ ꓕꓲ ꓗꓪ ꓠꓽ ꓠꓲ ꓫꓬꓹ ꓢꓲ-ꓑꓯ-ꓫꓬ ꓢꓳ ꓔꓶꓸ ꓟꓲ ꓙꓬ ꓢꓲ ꓗꓪ ꓠꓯ ꓢꓲ-ꓑꓯ-ꓫꓬ ꓢꓳ ꓔꓶꓸ ꓕꓱ ꓡꓱ ꓐꓰ ꓗꓷ ꓬꓲ ꓡ ꓓꓴ ꓥ꓿ ꓖꓳ ꓕꓯ ꓞꓳ ꓤ ꓠꓬꓹ ꓠꓬꓹ ꓡ ꓓꓴ ꓥ ꓟ ꓑꓶꓸ ꓓꓴ ꓕꓱ ꓡꓰ ꓬꓲ ꓓꓽ ꓟ ꓕꓲ ꓫꓬꓹ ꓠꓬ ꓟ ꓥ꓿ ꓬꓲ ꓓꓽ ꓟ ꓠꓯ ꓠꓲ ꓣꓳ ꓫꓵꓽ ꓐꓱ ꓶ ꓟ ꓥꓳ ꓐꓯ ꓓꓴ ꓟ ꓕꓱ ꓡꓰ ꓐꓯ ꓟ ꓠꓲꓹ ꓫꓬ ꓥꓳ꓿ ꓮꓽ ꓘꓶꓸ ꓫꓸ ꓟꓳ ꓪ꓿ ꓖꓶ ꓫꓵꓽ ꓟ ꓠꓬ ꓐꓳ ꓟꓴ ꓔꓯ ꓛꓳꓽ ꓠꓬꓲ ꓝꓸ ꓫꓬꓹ ꓔꓬ ꓥ ꓥ ꓠꓬꓲ ꓬꓲ ꓗꓪ ꓚꓲ ꓟꓶ ꓮ ꓟꓶ ꓫꓬꓹ ꓠꓬ ꓟ ꓠꓽ ꓠꓲ ꓮ ꓟꓶ ꓠꓽ ꓠꓲ ꓡꓲ ꓝꓸ ꓗꓪ ꓫꓬꓹ ꓛꓲ ꓪ꓿ ꓪ ꓕꓯ ꓦ ꓐꓬꓱꓽ ꓪꓽ ꓘꓴ ꓪꓴ-ꓢ ꓔꓯ ꓪꓽ ꓘꓴ ꓟ ꓠꓲ ꓥꓪꓽ ꓝꓸ ꓥꓪꓽ ꓝꓸ ꓗꓪ ꓫꓬꓹ ꓠꓹ ꓟ ꓬꓰ ꓦ ꓥ꓿ ꓬꓲ ꓗꓪ ꓠꓽ ꓠꓲ 20 ꓗꓪ ꓟꓽ ꓛꓲ ꓪꓴꓸ ꓡꓰ ꓙꓳˍ ꓥꓳ ꓐꓯˍ ꓟ ꓮ ꓟꓸ ꓐ ꓔꓯ ꓗꓷ ꓫꓸ ꓟ ꓮ ꓟꓶ ꓡꓯꓼ ꓫꓵ ꓔꓱꓹ ꓡꓰ ꓔꓲ ꓠ ꓠꓬꓲ ꓠꓲꓹ ꓫꓵˍ ꓥ꓿ ꓮ ꓟꓶ ꓕꓱ ꓟ ꓫꓳꓹ ꓣꓴ ꓚꓱꓹ ꓣꓴˍ ꓟ ꓢꓴ ꓦꓲ ꓓꓽ ꓟ ꓕꓱ ꓒꓴ ꓔꓬ ꓠꓴ ꓕꓽ ꓕꓱ ꓟ ꓘꓴꓽ ꓗꓪ ꓬꓲ ꓐꓽ ꓗꓪ ꓚꓳ ꓥ ꓠꓬ ꓕꓲ ꓟꓵꓽ ꓕꓲ ꓟꓵꓽ ꓗꓪ ꓚꓳ ꓔꓳꓹ ꓙ ꓬꓰ ꓙˍ ꓟ ꓕꓱ ꓡꓰ ꓙꓳˍ ꓡ꓿ ꓮꓽ ꓘꓶꓸ ꓫꓸ ꓟꓳ ꓪ꓿ ꓕꓱ ꓟ ꓔꓯ ꓟꓴ ꓗꓪ ꓮꓽ ꓘꓶꓸ ꓒꓳꓹ ꓖꓶ ꓟꓲ ꓫꓬꓹ ꓟ ꓥꓳ꓿ ꓕꓱ ꓡꓱ ꓐꓰ ꓔꓳꓹ ꓙ ꓬꓰ ꓙˍ ꓟ ꓔꓯ ꓟꓴ ꓗꓪ ꓐꓯ ꓕꓽ ꓠꓽ ꓠꓲ ꓐꓶꓽ ꓟꓵꓽ ꓗꓪ ꓚꓳ ꓕꓱ ꓡꓱ ꓔꓳꓹ ꓙ ꓬꓰ ꓙ ꓪ ꓫꓵꓽ ꓠꓲ ꓟꓽ ꓙꓳˍ꓿ ꓐꓶꓽ ꓥꓳꓽ ꓗꓪ ꓐꓶꓽ ꓥꓳꓽ ꓥ ꓟꓲ ꓧꓶꓽ ꓧꓪꓽ ꓒꓴ ꓥꓳꓽ ꓥ ꓟꓲ ꓥꓪ ꓠꓲ ꓕꓲ ꓟꓽ ꓗꓴꓸ ꓟꓽ ꓑꓶꓸ ꓓꓴ ꓟꓽ ꓓ ꓟꓽ ꓢ ꓪꓴꓸ ꓡꓰ ꓢꓲ-ꓑꓳ-ꓢ ꓐꓯ ꓢꓲ ꓠꓲ ꓟꓽ ꓙꓳˍ꓿ ꓖꓳ ꓡꓱ ꓥ ꓟꓲ ꓠꓸ ꓐ ꓕꓲ ꓟ ꓠꓽ ꓠꓲ ꓪꓴ-ꓢ ꓔꓯ ꓪꓽ ꓘꓴ ꓢꓲ ꓙꓵꓻ ꓠꓲꓹ ꓗꓪ ꓐꓰ ꓕꓱ ꓡꓱ ꓣꓱꓽ ꓬꓰ ꓥꓪ ꓠꓴꓽ ꓦꓲ ꓘꓴꓽ ꓗꓪ ꓐꓰ ꓕꓱ ꓡꓱ ꓢꓯꓼ ꓕꓵꓼ ꓔꓬ ꓟ ꓥꓳ꓿ ꓥꓪ ꓠꓴꓽ ꓦꓲ ꓘꓴꓽ ꓢꓴ ꓮꓽ ꓠꓬꓹ ꓠꓬꓹ ꓥ ꓪꓴꓸ ꓟ ꓑꓶꓸ ꓓꓴ ꓠꓲ ꓬꓲ ꓪꓽ ꓮꓽ ꓠꓬꓹ ꓗꓪ ꓐꓰ ꓕꓱ ꓡꓱ ꓢꓯꓼ ꓕꓵꓼ ꓔꓬ ꓟ ꓥꓳ꓿ ꓮ ꓕꓽ ꓠꓽ ꓠꓲ ꓧꓶꓽ ꓟꓵꓽ ꓕꓲ ꓛꓲ ꓗꓪ ꓐꓯ ꓕꓽ ꓠꓽ ꓠꓲ ꓧꓶꓽ ꓟꓵꓽ ꓗꓪ ꓖꓶ ꓫꓵꓽ ꓤ ꓧꓪ ꓤ ꓮꓽ ꓘꓶꓸ ꓠꓬꓹ ꓟ ꓑꓶꓸ ꓓꓴ ꓧꓶꓽ ꓟꓵꓽ ꓗꓪ ꓐꓰ ꓥ ꓟꓲ ꓕꓲ ꓠꓸ ꓠꓸ ꓤ ꓪꓴꓸ ꓡꓰ ꓮ ꓔꓯ ꓔꓯ ꓪꓴꓸ ꓡꓰ ꓐꓰ ꓬꓲꓻ ꓙ ꓔꓳꓹ ꓙ ꓡ ꓪ ꓫꓵꓽ ꓠꓲ ꓙꓳˍ ꓥ꓿ ꓪꓴꓸ ꓡꓰ ꓐꓯ ꓖꓶ ꓦ ꓐ ꓕꓲ ꓟ ꓕꓲ ꓠꓬ ꓕꓲ ꓘꓳꓼ ꓪ ꓕꓲ ꓠꓬ ꓐꓯ ꓫꓵꓽ ꓪꓴꓸ ꓡꓰ ꓫꓵꓽ ꓠꓲ ꓟꓽ ꓙꓳˍ꓿ ꓧꓶꓽ ꓟꓵꓽ ꓗꓪ ꓫꓵꓽ ꓤ ꓧꓪ ꓤ ꓐꓴ ꓡꓰ ꓮ ꓔꓯ ꓔꓯ ꓕꓲ ꓢꓯꓸ ꓢꓯꓸ ꓤ ꓪꓴꓸ ꓡꓰ ꓬꓲꓻ ꓙ ꓔꓳꓹ ꓙ ꓡ ꓫꓵꓽ ꓙꓳˍ ꓥ꓿ ꓪꓴꓸ ꓟ ꓖꓴ ꓡꓰ ꓢꓲ ꓠꓲ ꓮ ꓟꓶ ꓥꓪ ꓚꓲ ꓛꓬ ꓥ ꓟꓲ ꓟꓲꓽ ꓐꓲ ꓘꓶꓽ ꓬꓰ ꓦꓴ ꓫꓵꓽ ꓮꓽ ꓘꓶꓸ ꓙꓳˍ ꓥ꓿ ꓶꓻ ꓡꓯꓼ ꓚꓱꓹ ꓖꓶ ꓕꓱ ꓡꓱ ꓬꓰ ꓦꓴ ꓫꓵꓽ ꓙꓳˍ ꓥ꓿ ꓪ ꓕꓯ ꓪꓴꓸ ꓡꓰ ꓫꓵꓽ ꓗꓪ ꓐꓰ ꓐꓶꓹ ꓟꓶ ꓡ ꓐꓶꓹ ꓪ ꓡ ꓕꓯ ꓬꓲ ꓐꓶꓹ ꓪ ꓡ ꓕꓯ ꓕꓱ ꓗꓪ ꓣꓱꓽ ꓓꓴ ꓪꓴꓸ ꓡꓰ ꓬꓰ ꓠꓬ ꓥ꓿ ꓪ ꓕꓯ ꓠꓽ ꓠꓲ ꓥꓪ ꓚꓲ ꓛꓬ ꓕꓯ ꓛꓳꓽ ꓒꓯꓹ ꓛꓳꓽ ꓤ ꓐꓴ ꓖꓶ ꓮꓽ ꓘꓶꓸ ꓙꓳˍ ꓥ꓿ ꓖꓶ ꓕꓯ ꓛꓳꓽ ꓒꓯꓹ ꓛꓳꓽ ꓤ ꓐꓴ ꓗꓪ ꓐꓰ ꓬꓲ ꓪꓽ ꓕꓲ ꓣꓳ ꓕꓲ ꓢꓯꓸ ꓢꓯꓸ ꓕꓲ ꓣꓳ ꓮ ꓔꓯ ꓔꓯ ꓕꓱ ꓡꓱ ꓐꓰ ꓔꓲ ꓖꓶ ꓣꓱꓽ ꓙ ꓪꓴ-ꓢ ꓒꓬꓱꓽ ꓔꓯ ꓠꓬꓲ ꓠꓹ ꓢꓲ ꓠꓲ ꓪꓴꓸ ꓡꓰ ꓔꓲ ꓖꓶ ꓣꓱꓽ ꓙ ꓡ ꓟ ꓑꓶꓸ ꓓꓴ ꓠꓲ ꓟꓲ ꓕꓱ ꓡꓱ ꓒꓬꓱꓼ ꓡ ꓟ ꓥꓳ꓿ ꓖꓳ ꓡꓱ ꓠꓬꓲ ꓬꓲꓻ ꓙ ꓠꓬꓹ ꓢꓴ ꓛꓳꓽ ꓒꓯꓹ ꓛꓳꓽ ꓤ ꓐꓴ ꓮꓽ ꓙꓵ ꓢꓴ ꓔꓯ ꓥ ꓟꓲ ꓮꓽ ꓘꓶꓸ ꓫꓸ ꓟꓳ ꓐꓰ ꓕꓱ ꓡꓱ ꓡꓯꓼ ꓫꓵ ꓐꓯ ꓠꓲꓹ ꓫꓵˍ ꓟ ꓥ ꓡꓳ꓿ ꓮ ꓟꓶ ꓐꓯ ꓕꓽ ꓗꓷ ꓫꓸ ꓟꓳ ꓮ ꓟꓶ ꓡꓯꓼ ꓫꓵ ꓔꓲ ꓠ ꓠꓬꓲ ꓠꓲꓹ ꓫꓵˍ ꓓꓴ ꓟ ꓠꓲ ꓫꓳꓹ ꓣꓴ ꓚꓱꓹ ꓣꓴˍ ꓟ ꓟꓽ ꓓ ꓟꓽ ꓢ ꓕꓱ ꓕꓲ ꓟ ꓟ ꓢꓴ ꓦꓲ ꓟ ꓬꓲ ꓔꓶ ꓐꓬꓱꓽ ꓬꓲ ꓔꓶ ꓙꓱꓼ ꓕꓱ ꓕꓲ ꓟ ꓟ ꓮ ꓡꓲ ꓙ ꓔ ꓢꓲ ꓠꓬꓲ ꓠꓲ ꓢꓯꓼ ꓕꓵꓼ ꓔꓬ ꓓꓴ ꓟ ꓮ ꓝꓮꓲ ꓕꓲ ꓟ ꓟꓽ ꓞꓲ ꓕꓲ ꓘꓪ ꓙꓳ ꓮ ꓟꓶ ꓢꓴ ꓗꓳꓸ ꓡ ꓢꓴ ꓖꓶ ꓙꓳˍ ꓐꓷˍ ꓥꓳ ꓠꓯ꓾ ꓢꓴ ꓗꓳꓸ ꓡ ꓢꓴ ꓮ ꓟꓶ ꓢꓴ ꓡ ꓠ ꓔ ꓢꓴ ꓮ ꓕꓽ ꓙꓳ ꓒꓴˍ ꓓꓴ ꓟ ꓥꓳ ꓠꓯ꓾ ꓢꓴ ꓦꓲ ꓕꓱ ꓕꓲ ꓟ ꓟ ꓖꓶ ꓠꓲ ꓮ ꓔꓯ ꓟꓸ ꓖꓶ ꓡꓯ꓿ ꓝꓮꓲ ꓟꓶꓽ ꓗꓪ ꓖꓶ ꓠꓲ ꓕꓲ ꓙꓳˍ ꓝꓸ ꓢꓲ ꓠ ꓠꓬꓲ ꓠꓲꓹ ꓫꓵˍ ꓓꓴ ꓟ ꓠꓽ ꓠꓲ ꓣꓳ ꓫꓵꓽ ꓣꓳ ꓪꓴꓽ ꓐꓴ ꓔꓯ ꓥꓳ ꓠꓯ ꓣꓳ ꓡꓲ ꓢꓴ ꓫꓵꓽ ꓐꓴ ꓔꓯ ꓮ ꓡꓲ ꓢꓯꓼ ꓖꓶ ꓠꓲꓹ ꓫꓵˍ ꓓꓴ ꓟ ꓖꓶ ꓠꓴ ꓠꓲꓹ ꓡꓰ ꓕꓲ ꓙꓳˍ ꓡꓰ ꓕꓱ ꓖꓶ ꓡꓯ ꓐꓯ ꓓꓳ ꓥꓳ ꓠꓯ꓾ ꓮꓽ ꓘꓶꓸ ꓫꓸ ꓟꓳ꓿ ꓫꓵꓽ ꓣꓳ ꓚꓱꓹ ꓣꓳ ꓢꓴ ꓦꓲ ꓕꓱ ꓟ ꓠꓽ ꓠꓲ 2015 ꓗꓪ ꓚꓳ ꓪꓴꓸ ꓡꓰ ꓒꓴ ꓕꓯ ꓬꓲ ꓪꓴꓸ ꓕꓯ ꓠꓽ ꓠꓲ ꓦ ꓒꓴ ꓢ ꓦ ꓡꓰ ꓕꓱ ꓡꓱ ꓒꓴˍ ꓥ꓾ ꓢ ꓦ ꓙꓳꓽ ꓕꓱ ꓡꓱ ꓒꓴ ꓗꓷˍ ꓥ꓿ ꓗꓸ ꓠꓯꓸ ꓠꓽ ꓠꓲ 6 ꓦ ꓕꓱ ꓡꓱ ꓒꓴ꓿ ꓪ ꓕꓯ ꓮ ꓟꓶ ꓠꓽ ꓠꓲ ꓕꓲ ꓘꓳꓼ ꓠꓬꓲ ꓘꓳꓼ ꓕꓱ ꓡꓱ ꓒꓴˍ ꓥ꓿ ꓕꓲ ꓗꓪ ꓟꓲꓽ ꓙꓲ ꓠ ꓗꓪ ꓕꓲ ꓘꓳꓼ ꓢꓳ ꓓꓳ ꓕꓯ ꓠꓽ ꓬꓰ-ꓖꓳ ꓗꓪ ꓠꓽ ꓠꓲ ꓝꓮꓲ ꓕꓲ ꓘꓳꓼ ꓕꓱ ꓡꓱ ꓢꓳ ꓢꓲ ꓠꓲ ꓮ ꓟꓶ ꓠꓽ ꓠꓲ ꓠꓬꓲ ꓘꓳꓼ ꓑ꯭ꯔꯣ-ꓗꓷ ꓗꓪ ꓕꓱ ꓡꓱ ꓖꓰ ꓪ꓿ ꓪꓴꓸ ꓡꓰ ꓠꓬꓲ ꓢꓳ ꓓꓳ ꓡ ꓢꓴ ꓐꓯ ꓕꓽ ꓠꓽ ꓠꓲ ꓢ ꓦ ꓖ ꓐꓳ ꓕꓱ ꓡꓱ ꓙꓳˍ ꓥꓳ꓿ ꓢꓳ ꓓꓳ ꓬꓰ ꓢꓴ ꓠꓽ ꓠꓲ ꓪꓴꓸ ꓡꓰ ꓐꓯ ꓖꓶ ꓪꓴꓸ ꓟ ꓠꓯꓸꓼ ꓗꓪ ꓙꓳ ꓢꓴ ꓦꓲ ꓕꓱ ꓟ ꓔꓯ ꓣꓱꓽ ꓙ ꓤ ꓬꓲꓼ ꓓꓴ ꓬꓰ ꓢꓴ ꓔꓯ ꓘꓶꓸ ꓖꓶ ꓟꓸ ꓖꓶ ꓠꓹ ꓟ ꓣꓱꓽ ꓙ ꓢꓴ ꓐꓯ ꓕꓽ ꓠꓽ ꓠꓲ ꓬꓲ ꓦꓬꓼ ꓖ ꓐꓳ ꓙꓳˍ ꓥ꓿ ꓗꓽ ꓠꓽ ꓠꓲ ꓟꓽ ꓐꓳ ꓚꓲ ꓦ꓿ ꓪꓴꓸ ꓐꓯ ꓖꓶ ꓬꓲ ꓦꓬꓼ ꓖ ꓐꓳ ꓙꓳˍ ꓥ꓿ ꓢꓴ ꓦꓲ ꓕꓲ ꓟ ꓗꓪ ꓥꓪꓽ ꓣꓳ ꓛꓳꓼ ꓣꓳ ꓥꓪꓽ ꓣꓳ ꓛꓳꓼ ꓣꓳ ꓪꓴꓸ ꓔꓲ ꓠꓬꓹ ꓥ꓿ ꓖꓳ ꓟ ꓑꓶꓸ ꓓꓴ ꓢꓴ ꓦꓲ ꓗꓪ ꓡꓯꓼ ꓕꓲ ꓟꓲꓽ ꓟꓽ ꓬꓰ ꓠꓬꓹ ꓐꓯ ꓖꓶ ꓬꓲ ꓪꓽ ꓦꓲ ꓘꓴꓽ ꓗꓪ ꓖꓶ ꓬꓲ ꓪꓽ ꓘꓴ ꓜꓲ ꓞꓳ ꓗꓪ ꓖꓶ ꓪꓴꓸ ꓡꓰ ꓟꓲꓽ ꓖꓳ ꓡꓱ ꓬꓰ ꓠꓬꓹ ꓥꓳ꓿ ꓪꓴ-ꓢ ꓟꓲꓽ ꓗꓪ ꓪꓴꓸ ꓡꓰ ꓢꓯꓼ ꓕꓵꓼ ꓠꓬꓹ ꓥꓳ꓿ ꓘꓴ ꓜꓲ ꓞꓳ ꓟꓲꓽ ꓟꓽ ꓥ ꓐꓯ ꓖꓶ ꓠꓲ ꓬꓲ ꓪꓽ ꓫꓱ ꓫꓱˍ ꓐꓰ ꓔ ꓟ ꓜꓽ ꓬꓲꓼ ꓓꓳ ꓬꓲꓼ ꓢꓴ ꓐꓴ ꓔꓯ ꓬꓲ ꓪꓽ ꓘꓶꓸ ꓖꓶ ꓟꓸ ꓖꓶ ꓠꓲ ꓐꓰ ꓪꓴꓸ ꓡꓰ ꓮꓽ ꓘꓶꓸ ꓣꓱꓽ ꓬꓰ ꓔꓬ ꓥ꓿ ꓖꓶ ꓠꓬ ꓫꓴꓹ ꓣꓴ ꓚꓴꓹ ꓣꓴˍ ꓟ ꓢꓴ ꓦꓲ ꓬꓲ ꓔꓶ ꓙꓱꓼ ꓔꓯ ꓟꓳꓸ ꓗꓪ ꓐꓯ ꓛꓲ ꓡ ꓥꓳ ꓐꓯ ꓕꓽ ꓠꓽ ꓠꓲ ꓣꓳ ꓡꓲ ꓢꓴ ꓗꓳ ꓡꓳ ꓗꓪ ꓠꓽ ꓠꓲ ꓡꓲ ꓢꓴ ꓳ ꓡꓲ ꓡꓲ ꓢꓴ ꓡꓰ ꓒꓴ ꓔ ꓟ ꓞꓳ ꓡ ꓞꓳ ꓗ ꓡ ꓕꓱ ꓡꓱ ꓫꓵꓽ ꓫꓸ ꓤ ꓟꓶ ꓤ ꓤ ꓛꓲ ꓟꓶ ꓙꓬ ꓢꓲꓽ ꓫꓬ ꓕꓶ ꓥ ꓠꓬ ꓢꓳ ꓔꓶ ꓕꓱ ꓡꓱ ꓫꓵꓽ ꓫꓬꓹ ꓔꓱꓹ ꓫꓴꓹ ꓣꓴ ꓖꓴ ꓕꓱ ꓡꓱ ꓫꓵꓽ ꓟꓽ ꓙꓳˍ꓿ ꓳ ꓟ ꓑꓶꓸ ꓓꓴ ꓕꓱ ꓡꓱ ꓒꓴ ꓡ ꓟ ꓓꓴ ꓟ ꓥꓳ꓿ ꓟꓸ ꓒ ꓒꓬꓱꓼ ꓠꓹ ꓟ ꓐꓱ ꓶ ꓢꓳ ꓔꓶ ꓠꓽ ꓠꓲ ꓙꓲ-ꓢꓴ ꓘꓴ ꓜꓲ ꓞꓳ ꓖꓶ ꓙꓳˍ ꓥꓳ꓾ ꓰ ꓙꓲ ꓖꓶ ꓙꓳˍ ꓥꓳ꓾ ꓗꓳ ꓓꓱ ꓔꓲꓹ ꓘꓴ ꓜꓲ ꓞꓳ ꓖꓶ ꓙꓳˍ ꓥꓳ꓾ ꓘꓴ ꓜꓲ ꓞꓳ ꓥ ꓕ ꓑꓳꓸ ꓗꓪ ꓙꓳˍ ꓥꓳ꓿ ꓳ ꓡꓱ ꓐꓯ ꓥ ꓟꓲ ꓞꓳ ꓗ ꓡ ꓞꓳ ꓡ ꓞꓳ ꓗ ꓡ ꓟꓸ ꓟꓽ ꓓ ꓟ ꓡ ꓞꓳ ꓕꓲ ꓕꓶꓻ ꓔꓯ ꓟꓸ ꓖꓴ ꓐꓯ ꓢꓲ ꓬꓲ ꓫꓴꓸ ꓫꓴ ꓟꓽ ꓙꓳ ꓟ ꓑꓶꓸ ꓓꓴ ꓢꓳ ꓟꓽ ꓐꓬꓱ ꓮꓽ ꓙꓵ ꓢꓴ ꓐꓰ ꓶ ꓕꓱ ꓡꓱ ꓐꓰ ꓒꓴ ꓔ ꓟ ꓥ ꓡꓳ꓿ ꓬꓲ ꓓꓽ ꓟ ꓠꓯ ꓡꓲ ꓢꓴ ꓐꓰ ꓶ ꓥꓳ꓿ ꓖꓳ ꓡꓱ ꓥ ꓶ ꓪꓴ-ꓢ ꓡꓰ ꓬꓲ ꓠꓶꓸ ꓡꓶꓽ ꓙꓳˍ ꓕꓯ ꓗꓸ ꓠꓯꓸ ꓗꓪ ꓠꓽ ꓠꓲ ꓠꓱꓸ ꓐꓯꓼ ꓞꓳ ꓫꓵꓽ ꓔꓯ ꓖꓶ ꓘꓳ ꓣꓴ ꓢꓲ ꓠꓲ ꓕꓱ ꓡꓱ ꓐꓰ ꓚꓱꓹ ꓙ ꓠꓹ ꓟ ꓐꓱ ꓶ ꓬꓲ ꓚꓱꓹ ꓠꓽ ꓠꓲ ꓙꓳˍ ꓥ꓿ ꓮ ꓟꓶ ꓠꓬ ꓣꓳ ꓡꓲ ꓢꓴ ꓔꓯ ꓖꓶ ꓚꓱꓹ ꓙ ꓖꓴ ꓟꓽ ꓓ ꓢꓰꓽ ꓮꓽ ꓟꓬꓹ ꓕꓱ ꓡꓱ ꓙꓳˍ ꓥ꓿ ꓜꓽ ꓬꓲꓼ ꓓꓳ ꓬꓲꓼ ꓢꓴ ꓔꓯ ꓟꓳꓸ ꓗꓪ ꓐꓯ ꓥꓳ ꓐꓯ ꓕꓯ ꓥꓪ ꓝꓲ ꓛꓬ ꓦꓰꓼ ꓘꓳꓼ ꓟ ꓬꓲ ꓘꓴꓽ ꓗꓪ ꓕꓱ ꓡꓱ ꓧꓪ ꓠꓬꓲ ꓟꓲ ꓠꓬꓲ ꓗꓷ ꓕꓯ ꓠꓽ ꓗꓽ ꓟꓶ ꓔꓲ ꓕꓲ ꓛꓲ ꓗꓪ ꓥꓳ ꓐꓯ ꓕꓯ ꓠꓬ ꓢ ꓩꓴ ꓗꓪ ꓠꓬꓲꓽ ꓩꓴ ꓛꓲ ꓠꓬ ꓞꓳ ꓡꓯꓸ ꓐꓴ ꓠꓬ ꓜꓽ ꓬꓲꓼ ꓓꓳ ꓬꓲꓼ ꓢꓴ ꓥꓳ ꓪ꓿ ꓪꓴꓸ ꓕꓯ ꓔꓽ ꓠꓽ ꓬꓲ ꓕꓲ ꓛꓲ ꓗꓪ ꓠꓬꓲ ꓠꓹ ꓗꓷ ꓥꓳ ꓐꓯ ꓖꓶ ꓠꓲ ꓢ ꓩꓴ ꓗꓪ ꓠꓬꓲꓽ ꓩꓴ ꓛꓲ ꓟ ꓠꓽ ꓠꓲ ꓜꓽ ꓬꓲꓼ ꓓꓳ ꓬꓲꓼ ꓢꓴ ꓪꓴꓸ ꓡꓰ ꓗꓷ ꓡꓰ ꓥ꓿ ꓠꓱꓸ ꓐꓯꓼ ꓗꓪ ꓠꓽ ꓠꓲ ꓕꓲ ꓟꓲ ꓕꓲ ꓟꓲ ꓪꓴꓸ ꓡꓰ ꓐꓰ ꓗꓹ ꓟ ꓔꓯ ꓡꓳꓸ ꓟꓳˍ ꓥ꓿ ꓖꓳ ꓡꓱ ꓠꓬꓲ ꓬꓲꓼ ꓤ ꓠꓬꓲ ꓤ ꓐꓴ ꓪꓽ ꓘꓴ ꓙ ꓓꓴ ꓕꓱ ꓡꓱ ꓓꓰꓽ ꓠꓲꓹ ꓫꓵˍ ꓟ ꓠꓽ ꓠꓲ ꓮ ꓟꓶ ꓫꓴꓹ ꓣꓴ ꓚꓴꓹ ꓣꓴ ꓢꓳ ꓦꓲ ꓕꓱ ꓟ ꓔꓯ ꓠꓽ ꓠꓲ ꓢꓲ-ꓑꓳ-ꓜ ꓐꓯˍ ꓟ ꓟꓽ ꓙꓳˍ꓿ ꓖꓳ ꓡꓱ ꓠꓬꓲ ꓢꓲ-ꓑꓳ-ꓜ ꓬꓲꓻ ꓟꓲ ꓫꓵ ꓢꓴ ꓥ ꓟꓲ ꓬꓲꓻ ꓡ ꓛꓬ ꓥ꓿ ꓪꓴꓸ ꓔꓯ ꓢꓲ-ꓑꓳ-ꓜ ꓪ ꓠꓹ ꓟ ꓐꓰ ꓥ ꓟꓲ ꓪꓴꓸ ꓡꓰ ꓪꓽ ꓘꓴ ꓙ ꓡ ꓛꓬ ꓥ꓿ ꓢꓲ-ꓑꓳ-ꓜ ꓟꓽ ꓙꓳˍ ꓐꓯ ꓖꓶ ꓠꓲ ꓥꓪ ꓠꓴꓽ ꓠꓽ ꓠꓲ ꓕꓱ ꓡꓱ ꓔꓲ ꓣꓳ ꓫꓵꓽ ꓔꓯ ꓚꓱꓹ ꓠꓹ ꓟ ꓐꓱ ꓶ ꓪꓴꓸ ꓡꓰ ꓐꓰ ꓢꓯꓼ ꓕꓵꓼ ꓓꓴ ꓥꓳ꓿ ꓮ ꓡꓲ ꓬꓰ ꓢꓲ ꓠꓲ ꓡ ꓜꓲꓼ ꓔꓲꓸ ꓤ ꓜꓽ ꓢꓲ ꓠꓲ ꓐꓯ ꓖꓶ ꓠꓲ ꓥꓪ ꓠꓴꓽ ꓕꓱ ꓡꓱ ꓟꓲꓽ ꓬꓰ ꓓꓴ ꓥ ꓡꓳ ꓐꓯˍ ꓟ꓿ ꓥꓪ ꓠꓬꓲ ꓡꓯꓼ ꓫꓵ ꓪꓽ ꓘꓴ ꓙ ꓡꓯ ꓮ ꓗꓪ ꓠꓬꓹ ꓢꓴ ꓖꓶ ꓠꓲ ꓣꓳ ꓡꓲ ꓢꓴ ꓫꓵꓽ ꓐꓴ ꓕꓱ ꓡꓱ ꓓꓰꓽ ꓠꓲꓹ ꓫꓵˍ ꓟ ꓥ ꓡꓳ꓿ ꓕꓱ ꓟ ꓣꓳ ꓫꓵꓽ ꓐꓱ ꓶ ꓥ ꓡꓳ꓿ ꓬꓲ ꓔꓶ ꓙꓱꓽ ꓬꓲ ꓓꓽ ꓟ ꓠꓽ ꓠꓲ ꓦ ꓚꓱꓹ ꓣꓴˍ ꓟ꓾ ꓦ ꓫꓴꓹ ꓣꓴˍ ꓟ꓾ ꓧꓪꓽ ꓖꓳ ꓓꓱ ꓫꓴꓹ ꓣꓴˍ ꓟ꓾ ꓞꓳ ꓫꓵꓽ ꓫꓴꓹ ꓣꓴˍ ꓟ꓾ ꓕꓱ ꓡꓱ ꓬꓲ ꓔꓶ ꓙꓱꓽ ꓓꓽ ꓟ ꓩꓴ ꓗꓸ ꓓꓽ ꓟ ꓕꓱ ꓡꓱ ꓗꓷ ꓦ ꓢꓲ ꓠꓲ ꓕꓱ ꓡꓱ ꓣꓱꓽ ꓬꓰ ꓠꓬꓲˍ ꓟ ꓥ ꓡꓳ ꓐꓰ ꓮꓽ ꓙꓵ ꓢꓴ ꓔꓯ ꓕꓱ ꓡꓱ ꓢꓷꓸ ꓖꓶˍ ꓟ ꓥ ꓡꓳ꓿ ꓣꓳ ꓡꓲ ꓢꓴ ꓪꓴꓸ ꓔꓯ ꓫꓴꓹ ꓣꓴ ꓚꓱꓹ ꓣꓴˍ ꓟ ꓕꓱ ꓕꓲ ꓟ ꓟ ꓠꓽ ꓠꓲ ꓬꓲ ꓘꓳꓼ ꓒꓯꓹ ꓥ꓿ ꓥ ꓠꓬ ꓬꓲ ꓪꓽ ꓐꓹ ꓐ ꓟꓹ ꓟ ꓐꓴ ꓬꓲ ꓤ ꓐꓴ ꓬꓲ ꓤ ꓠꓱ ꓐꓴ ꓔꓯ ꓗꓷ ꓡ ꓠꓲꓹ ꓫꓵˍ ꓔ ꓠꓴ ꓚ ꓮ ꓡꓲ ꓙ ꓡꓰ ꓘꓳ ꓠꓽ ꓔ ꓓꓴ ꓟ ꓖꓶ ꓔꓯ ꓐꓯꓳ ꓩꓴ ꓡꓯ꓿ ꓥ ꓡꓯ꓾ ꓣꓳ ꓫꓴꓹ ꓣꓴ ꓚꓱꓹ ꓣꓴ ꓢꓳ ꓦꓲ ꓕꓱ ꓟ ꓗꓪ ꓢꓳ ꓛꓲ ꓡ ꓢꓴ ꓠꓽ ꓠꓲ ꓮ ꓟꓶ ꓮꓸ ꓓꓲꓽ ꓠꓲꓸ ꓠꓬ ꓦ ꓒꓴ ꓛꓳꓼ ꓦ ꓕꓱ ꓡꓱ ꓢꓳ ꓠꓽ ꓔ ꓥ꓿ ꓦ ꓒꓴ ꓛꓳꓼ ꓦ ꓢꓳ ꓓꓳ ꓕꓽ ꓠꓽ ꓠꓲ ꓓꓽ-ꓢꓯꓸ-ꓐꓳ ꓫꓵꓸ ꓐꓯˍ ꓟ ꓒꓬꓱꓼ ꓡ ꓥꓳ꓾ ꓢꓲ ꓤ ꓒꓬꓱꓼ ꓡ ꓥꓳ꓿ ꓳ ꓟ ꓗꓪ ꓚꓳ ꓗꓳ ꓐꓳ ꓕꓽ ꓠꓽ ꓠꓲ ꓦ ꓒꓴ ꓛꓳꓼ ꓟ ꓝꓮꓲ ꓢꓳ ꓔ ꓢꓳ ꓕꓯ ꓠꓽ ꓠꓲ ꓫꓴꓹ ꓣꓴ ꓚꓱꓹ ꓣꓴ ꓢꓳ ꓦꓲ ꓕꓱ ꓟ ꓗꓪ ꓢꓳ ꓓꓳ ꓬꓳ ꓐꓯˍ ꓟ ꓗꓸ ꓚꓵ ꓪꓴꓸ ꓡꓰ ꓐꓰ ꓕꓲ ꓘꓳꓼ ꓢꓳ ꓓꓳ ꓬꓰˍ ꓟ ꓪꓴꓸ ꓡꓰ ꓖꓳꓽˍ ꓥꓳ꓿ ꓝꓮꓲ ꓪꓴꓸ ꓟ ꓗꓪ ꓚꓳ ꓛꓲ ꓝꓸ ꓣꓳ ꓠꓽ ꓠꓲ ꓡꓳ ꓟꓲ ꓥꓳꓽ ꓗꓪ ꓚꓳ ꓥ ꓟꓲ ꓕꓲ ꓡꓯꓼ ꓫꓵ ꓢꓳ ꓟꓲ ꓫꓵ ꓐꓯ ꓕꓯ ꓠꓲ ꓬꓰ-ꓖꓳ ꓗꓪ ꓠꓽ ꓠꓲ ꓡꓳ ꓟꓲ ꓥꓳꓽ ꓗꓪ ꓚꓳ ꓟꓸ ꓠꓬꓹ ꓥ꓿ ꓡꓳ ꓟꓲ ꓥꓳꓽ ꓗꓪ ꓚꓳ ꓪꓴꓸ ꓕꓯ ꓠꓽ ꓠꓲ ꓪꓴꓸ ꓗꓪ ꓠꓬꓲꓽ ꓘꓳꓼ ꓢꓳ ꓕꓯ ꓠꓽ ꓠꓲ ꓠꓬꓲꓽ ꓘꓳꓼ ꓢꓪꓸ ꓢꓲ ꓠꓬꓲꓽ ꓘꓳꓼ ꓢꓳ ꓓꓳ ꓬꓰˍ ꓟ ꓗꓸ ꓚꓵ ꓒꓬꓹ ꓕꓱ ꓡꓱ ꓐꓰ ꓖꓶˍ ꓟ ꓥ ꓡꓳ꓿ ꓪꓴꓸ ꓕꓯ ꓠꓽ ꓠꓲ ꓜꓽ ꓓꓴ ꓒꓵꓽ ꓔꓯ ꓟꓳꓸ ꓐꓯ ꓕꓯ ꓠꓽ ꓠꓲ ꓢꓳ ꓦꓲ ꓗꓪ ꓐꓰ ꓙꓽ ꓖꓶ ꓦ ꓟ ꓠꓲ ꓙꓳˍ ꓥ꓿ ꓬꓲ ꓔꓶ ꓙꓱꓼ ꓖꓳ ꓠꓬꓹ ꓟ ꓠꓽ ꓠꓲ ꓙꓳˍ ꓥ꓿ ꓦ ꓒꓴ ꓕꓲ ꓦ ꓟ ꓔꓯ ꓠꓽ ꓠꓲ ꓡꓳ ꓟꓲ ꓒꓴ ꓐꓯ ꓕꓯ ꓥꓪ ꓟꓶ ꓒꓯꓼ ꓪꓴꓸ ꓡꓰ ꓖꓳˍ ꓥ꓿ ꓧꓶꓸ ꓙꓬ ꓖꓶ ꓪꓴꓸ ꓡꓰˍ ꓥꓳ꓾ ꓮ ꓟꓶ ꓖꓶ ꓪꓴꓸ ꓡꓰˍ ꓔꓲ ꓥꓳ꓿ ꓪꓴꓸ ꓕꓯ ꓕꓱ ꓡꓱ ꓖꓳ ꓠꓬꓹ ꓡꓳ ꓐꓯˍ ꓥ ꓟꓲ ꓮꓽ ꓐꓽ ꓮ ꓟ ꓕꓶ ꓮ ꓡꓲ ꓟꓽ ꓬꓰ ꓢꓴ ꓮꓽ ꓘꓶꓸ ꓠꓬꓹ ꓟ ꓐꓶꓸ ꓓꓴ ꓠꓲ ꓗꓳꓸ ꓡ ꓟ ꓗꓪ ꓥ ꓟꓲ 10 ꓪꓽ 10 ꓣꓳ ꓕꓱ ꓡꓱ ꓙꓳˍ ꓕꓯ ꓠꓽ ꓠꓬꓲꓽ ꓣꓳ ꓛꓲ ꓤ ꓢ ꓣꓳ ꓛꓲ ꓤ ꓡꓰ ꓗꓷ ꓐ ꓡꓳ ꓫꓵꓽ ꓮꓽ ꓘꓶꓸ ꓠꓬꓹ ꓥ꓿ ꓪꓴꓸ ꓡꓰ ꓐꓯ ꓖꓶ ꓣꓳ ꓤ ꓠꓱ ꓟ ꓔꓲ ꓓꓴꓽ ꓙꓽ ꓒꓳꓹ ꓡ ꓟꓬꓱ ꓫꓬꓹ ꓟ ꓠꓲꓹ ꓟ ꓙꓳ ꓕꓯ ꓠꓽ ꓜꓽ ꓓꓴ ꓓꓳ ꓓꓴ ꓒꓵꓽ ꓗꓷ ꓐ ꓡ ꓗꓷ ꓟꓽ ꓐ ꓡ ꓟꓽ ꓗꓪꓽ ꓫꓵꓽ꓿ ꓕꓱ ꓗꓪ ꓥꓳ ꓠꓴ ꓮꓽ ꓙꓵ ꓢꓴ ꓕꓲ ꓡꓰ ꓪꓴ-ꓢ ꓔꓯ ꓪꓽ ꓘꓴ ꓢꓲ ꓠꓲ ꓕꓲ ꓔ ꓪꓽ ꓘꓴ ꓢꓲ ꓠꓲ ꓪꓴꓸ ꓡꓰ ꓐꓰ ꓜꓽ ꓓꓳ ꓢꓲ ꓕꓱ ꓡꓱ ꓢꓳ ꓠꓬꓹ ꓥ ꓐꓯ ꓓꓴ ꓟ ꓕꓱ ꓡꓱ ꓢꓲ ꓖꓶ ꓟꓲ ꓫꓬ ꓟ ꓥ ꓡꓳ꓿ ꓙꓻ ꓡꓯꓽ ꓘꓳ ꓠꓹ ꓟ ꓐꓱ ꓶ ꓠꓬ ꓣꓳ ꓟꓲꓽ ꓚꓲ ꓠꓽ ꓟꓵꓽ ꓟꓸ ꓘꓰ ꓐꓴꓽ ꓙ ꓘꓹ ꓦꓲ ꓠ ꓐꓽ ꓟ ꓠꓬ 1255 ꓕꓱ ꓡꓱ ꓥ ꓪ꓿ ꓪ ꓕꓯ ꓩꓴ ꓠ ꓐꓽ ꓟ ꓠꓽ ꓠꓲ 0940007432 ꓥ ꓪ ꓐꓯ ꓓꓴ ꓟ ꓕꓱ ꓡꓱ ꓢꓲ ꓖꓶ ꓥꓳ꓿ ꓮ ꓟ ꓒ ꓠꓲ ꓡꓰ ꓠ ꓠꓬꓲ ꓒꓳꓹ ꓖꓶ ꓟ ꓗꓪ ꓕꓱ ꓡꓱ ꓙꓲ ꓖꓶ ꓢꓲ ꓠꓬꓲ ꓬꓲ ꓖꓶ ꓡ ꓠꓬꓲ ꓮꓽ ꓘꓶꓸ ꓫꓸ ꓟꓳ ꓢꓯꓼ ꓪꓽ ꓟꓶ ꓓꓴ ꓥ ꓟꓲ ꓕꓱ ꓡꓱ ꓒꓬꓱꓼ ꓡ ꓡꓳ꓿ ꓖꓳ ꓡꓱ ꓠꓬꓲ ꓣꓳ ꓫꓵꓽ ꓣꓳ ꓪꓴꓽ ꓐꓴ ꓫꓴꓹ ꓣꓳ ꓚꓱꓹ ꓣꓳ ꓟ ꓗꓪ ꓕꓱ ꓡꓱ ꓗꓷ ꓢꓲ ꓠꓬꓲ ꓣꓳ ꓤ ꓣꓳ ꓠꓱ ꓐꓴ ꓔꓯ ꓫꓬꓹ ꓦꓵ ꓝꓲ ꓠꓹ ꓟ ꓮꓽ ꓘꓶꓸ ꓢꓯꓼ ꓕꓵꓼ ꓓꓴ ꓬꓲ ꓡꓯ꓿ ꓕꓱ ꓗꓪ ꓢꓯꓼ ꓕꓵꓼ ꓔꓬ ꓢꓴ ꓟꓸ ꓒ ꓪꓴꓽ ꓔꓯ ꓥ ꓟꓲ ꓮꓽ ꓘꓶꓸ ꓫꓸ ꓟꓳ꓿ ꓠꓬꓲ ꓠꓬꓲ ꓠ ꓠꓬꓲ ꓒꓳꓹ ꓖꓶ ꓟ ꓗꓪ ꓬꓲ ꓙꓲ ꓖꓶ ꓡ ꓠꓬꓲ ꓟꓸ ꓒ ꓔꓯ ꓥ ꓟꓲ ꓮꓽ ꓘꓶꓸ ꓫꓸ ꓟꓳ꓿ ꓖꓳ ꓡꓱ ꓠꓬꓲ ꓟꓸ ꓒ ꓧꓪ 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 ꓮꓽ ꓘꓶꓸ ꓫꓸ ꓟꓳ ꓪ ꓥꓪ ꓥ ꓟꓲ.